ꓟ-ꓕꓲ ꓡꓰ ꓐꓳ ꓔ ꓬꓰˍ ꓟ ꓶꓼ ꓓꓳ ꓫꓱꓹ ꓓꓳ ꯊꓳ ꓶ꓿ ꓟ-ꓕꓲ 1 ꓕꓱ꓿ ꓓ-ꓪꓵ ꓠꓬ ꓮ-ꓐ-ꓡ-ꓦ ꓞꓲꓼ ꓤ ꓡꓯꓹ ꓤ ꓥ ꓢꓲ ꓓ-ꓪꓵ ꓞꓲꓼ ꓤ ꓡꓯꓹ ꓤ ꓬꓰ-ꓢꓴ ꓙꓲ-ꓢꓴ ꓬꓲ ꓫꓵꓽ ꓚ ꓠꓬ ꓕꓱ ꓡꓱ ꓥꓳ꓿ ꓮ-ꓐ-ꓡ-ꓦ ꓠꓬ ꓬꓲ-ꓢ ꓬꓲ ꓐꓹ ꓐ ꓥꓳ꓿ ꓬꓲ-ꓢ ꓠꓬ ꓬ-ꓗꓴ ꓬꓲ ꓐꓹ ꓐ ꓥꓳ꓿ ꓬ-ꓗꓴ ꓠꓬ ꓬꓴ-ꓔ ꓐꓰ ꓬꓲ ꓬꓲꓼ ꓬꓲ ꓠꓬꓲ ꓐꓴ ꓐꓹ ꓐ ꓥꓳ꓿ ꓬꓴ-ꓔ ꓠꓬ ꓕ-ꓟ ꓗꓪ ꓐꓰ ꓦꓵꓻ ꓔ ꓐꓹ ꓐ ꓥꓳ꓿ ꓒ-ꓡꓷ-ꓢꓲ ꓠꓬ ꓧꓶ-ꓞꓷ-ꓠꓴ ꓬꓲ ꓐꓹ ꓐ ꓥꓳ꓿ ꓧꓶ-ꓞꓷ-ꓠꓴ ꓠꓬ ꓮ-ꓣ-ꓟꓷ ꓬꓲ ꓐꓹ ꓐ ꓥꓳ꓿ ꓮ-ꓣ-ꓟꓷ ꓠꓬ ꓬ-ꓟꓲ-ꓠ-ꓓ ꓬꓲ ꓐꓹ ꓐ ꓥꓳ꓿ ꓬ-ꓟꓲ-ꓠ-ꓓ ꓠꓬ ꓠ-ꓢꓷ ꓬꓲ ꓐꓹ ꓐ ꓥꓳ꓿ ꓠ-ꓢꓷ ꓠꓬ ꓢ-ꓟꓱ ꓬꓲ ꓐꓹ ꓐ ꓥꓳ꓿ ꓢ-ꓟꓱ ꓠꓬ ꓡꓽ ꓧꓳꓽ ꓗꓪ ꓐꓰ ꓦꓵꓻ ꓔ ꓟ ꓐꓳ-ꓮ-ꓢꓲ ꓬꓲ ꓐꓹ ꓐ ꓥꓳ꓿ ꓐꓳ-ꓮ-ꓢꓲ ꓠꓬ ꓣꓴ-ꓕꓱ ꓗꓪ ꓐꓰ ꓦꓵꓻ ꓔ ꓟ ꓳ-ꓐꓷ ꓬꓲ ꓐꓹ ꓐ ꓥꓳ꓿ ꓳ-ꓐꓷ ꓠꓬ ꓬꓰ-ꓫꓲ ꓬꓲ ꓐꓹ ꓐ ꓥꓳ꓿ ꓬꓰ-ꓫꓲ ꓠꓬ ꓪ ꓔꓲ ꓓ-ꓪꓵ ꓬꓲ ꓐꓹ ꓐ ꓥꓳ꓿ ꓓ-ꓪꓵ ꓠꓬ ꓢꓳ-ꓡꓳ-ꓟꓳ ꓬꓲ ꓐꓹ ꓐ ꓥ ꓢꓲ ꓢꓳ-ꓡꓳ-ꓟꓳ ꓔꓯ ꓠꓬ ꓪꓴ-ꓡꓲ-ꓬ ꓟꓶꓽ ꓛꓵꓽ ꓟ ꓗꓪ ꓐꓰ ꓦꓵꓻ ꓟꓶˍ ꓟ ꓥꓳ꓿ ꓢꓳ-ꓡꓳ-ꓟꓳ ꓠꓬ ꓬꓱ-ꓧꓳ-ꓐꓳ ꓬꓲ ꓐꓹ ꓐ ꓥꓳ꯫ ꓬꓱ-ꓧꓳ-ꓐꓳ ꓠꓬ ꓬ-ꓑꓲ-ꓬ ꓬꓲ ꓐꓹ ꓐ ꓥꓳ꓿ ꓬ-ꓑꓲ-ꓬ ꓠꓬ ꓬ-ꓢ ꓬꓲ ꓐꓹ ꓐ ꓥꓳ꓿ ꓬ-ꓢ ꓠꓬ ꓬꓳ-ꓫ-ꓩ ꓬꓲ ꓐꓹ ꓐ ꓥꓳ꓿ ꓬꓳ-ꓫ-ꓩ ꓠꓬ ꓬꓰ-ꓧꓳ-ꓡ-ꓟꓷ ꓬꓲ ꓐꓹ ꓐ ꓥꓳ꓿ ꓬꓰ-ꓧꓳ-ꓡ-ꓟꓷ ꓠꓬ ꓪꓴ-ꓢꓲ-ꓬ ꓬꓲ ꓐꓹ ꓐ ꓥꓳ꓿ ꓪꓴ-ꓢꓲ-ꓬ ꓠꓬ ꓬꓳ-ꓕ ꓬꓲ ꓐꓹ ꓐ ꓥꓳ꓿ ꓬꓳ-ꓕ ꓠꓬ ꓬ-ꓧ-ꓢꓲ ꓬꓲ ꓐꓹ ꓐ ꓥꓳ꓿ ꓬ-ꓧ-ꓢꓲ ꓠꓬ ꓧꓷ-ꓫꓲ-ꓘꓷ-ꓬ ꓬꓲ ꓐꓹ ꓐ ꓥꓳ꓿ ꓧꓷ-ꓫꓲ-ꓘꓷ-ꓬ ꓠꓬ ꓟ-ꓠ-ꓢꓲ ꓬꓲ ꓐꓹ ꓐ ꓥꓳ꓿ ꓟ-ꓠ-ꓢꓲ ꓠꓬ ꓬ-ꓟꓷ ꓬꓲ ꓐꓹ ꓐ ꓥꓳ꓿ ꓬ-ꓟꓷ ꓠꓬ ꓬꓳ-ꓢꓲ-ꓬ ꓬꓲ ꓐꓹ ꓐ ꓥꓳ꓿ ꓬꓳ-ꓢꓲ-ꓬ ꓠꓬ ꓑ ꓫꓬꓼ ꓐꓴ ꓔꓯ ꓐ-ꓐꓲ-ꓡꓶꓸ ꓗꓪ ꓡꓳꓽ ꓔꓯꓹ ꓙꓰˍ ꓕꓯ ꓦꓵꓻ ꓔ ꓢꓴ ꓬꓰ-ꓗꓳ-ꓠꓲ-ꓬ ꓐꓰ ꓬꓲ ꓬꓲꓼ ꓬꓲ ꓠꓬꓲ ꓐꓴ ꓐꓹ ꓐ ꓥꓳ꓿ ꓐ-ꓐꓲ-ꓡꓶꓸ ꓗꓪ ꓡꓳꓽ ꓔꓯꓹ ꓙꓰ ꓗꓸ ꓠꓯꓸ ꓦꓵꓻ ꓟꓶ ꓢꓴ ꓢ-ꓡ-ꓕꓰ ꓬꓲ ꓐꓹ ꓐ ꓠꓬ ꓬꓰ-ꓗꓳ-ꓠꓲ-ꓬ ꓥꓳ꓿ ꓢ-ꓡ-ꓕꓰ ꓠꓬ ꓢꓳ-ꓡꓳ-ꓑ-ꓑꓷ ꓬꓲ ꓐꓹ ꓐ ꓥꓳ꓿ ꓢꓳ-ꓡꓳ-ꓑ-ꓑꓷ ꓠꓬ ꓬ-ꓐꓲ-ꓬ ꓬꓲ ꓐꓹ ꓐ ꓥꓳ꓿ ꓬ-ꓐꓲ-ꓬ ꓠꓬ ꓬꓲ-ꓡꓲ-ꓬ-ꓘꓷ ꓬꓲ ꓐꓹ ꓐ ꓥꓳ꓿ ꓬꓲ-ꓡꓲ-ꓬ-ꓘꓷ ꓠꓬ ꓬ-ꓢꓳ ꓬꓲ ꓐꓹ ꓐ ꓥꓳ꓿ ꓬ-ꓢꓳ ꓠꓬ ꓢ-ꓓꓴ ꓬꓲ ꓐꓹ ꓐ ꓥꓳ꓿ ꓢ-ꓓꓴ ꓠꓬ ꓬ-ꓚꓰ ꓬꓲ ꓐꓹ ꓐ ꓥꓳ꓿ ꓬꓹ-ꓚꓰꓼ ꓠꓬ ꓬꓲ-ꓡꓲ-ꓪꓴ ꓬꓲ ꓐꓹ ꓐ ꓥꓳ꓿ ꓬꓲ-ꓡꓲ-ꓪꓴ ꓠꓬ ꓬꓲ-ꓡꓲ-ꓬ-ꓢ ꓬꓲ ꓐꓹ ꓐ ꓥꓳ꓿ ꓬꓲ-ꓡꓲ-ꓬ-ꓢ ꓠꓬ ꓟ-ꓔ-ꓠ ꓬꓲ ꓐꓹ ꓐ ꓥꓳ꓿ ꓟ-ꓔ-ꓠ ꓠꓬ ꓬ-ꓗꓴ ꓬꓲ ꓐꓹ ꓐ ꓥꓳ꓿ ꓬ-ꓗꓴ ꓠꓬ ꓟ-ꓡꓲ ꓬꓲ ꓤ ꓖꓴ ꓬꓳ-ꓢꓷ ꓬꓲ ꓐꓹ ꓐ ꓥꓳ꓿ ꓙꓲ-ꓢꓴ ꓟꓬꓱ ꓔ ꓟ ꓬꓰ-ꓢꓴ ꓠꓬ ꓟ-ꓡꓲ ꓡꓰ ꓦꓵꓻ ꓔ ꓟ ꓤ ꓥꓳ꓿ ꓖꓳ ꓡꓱ ꓠꓬꓲ ꓮ-ꓐ-ꓡ-ꓦ ꓗꓪ ꓐꓰ ꓓ-ꓪꓵ ꓗꓪ ꓛꓲ 14 ꓤꓶ꓾ ꓓ-ꓪꓵ ꓗꓪ ꓐꓰ ꓐ-ꓐꓲ-ꓡꓶꓸ ꓗꓪ ꓡꓳꓽ ꓔꓯꓹ ꓙꓰˍ ꓗꓪ ꓛꓲ ꓝꓮꓲ 14 ꓤꓶ꓾ ꓐ-ꓐꓲ-ꓡꓶꓸ ꓗꓪ ꓡꓳꓽ ꓔꓯꓹ ꓙꓰˍ ꓟ ꓗꓪ ꓐꓰ ꓙꓲ-ꓢꓴ ꓗꓪ ꓛꓲ ꓝꓮꓲ 14 ꓤꓶ ꓥ ꓡꓳ꓿ ꓬꓰ-ꓢꓴ ꓙꓲ-ꓢꓴ ꓔꓯ ꓦꓵꓻˍ ꓟ ꓚ ꓟꓲꓽ ꓠꓬ ꯊꓱ ꓡꓱ ꓥꓳ꓿ ꓟ-ꓡꓲ ꓠꓬ ꓬꓳ-ꓢꓷ ꓔꓯ ꓠꓬꓲꓸ ꓒꓴ ꓗꓷ ꓗꓸ ꓠꓯꓸ ꓬꓲ ꓪꓽ ꓟꓽ ꓚꓱꓺ ꓡꓯꓽ ꓘꓳ ꓢꓰꓽ ꓕꓯˍ ꓡꓰ ꓢꓲꓽ ꓫꓬ ꓟ ꓦ ꓗꓪ ꓐꓰ ꓟ-ꓡꓲ ꓖꓳ ꓓꓱ ꓗꓪ ꓤ ꓠꓱ ꓶꓻ ꓞꓹ ꓟ ꓢꓷꓸ ꓡꓰꓳ꓿ ꓬꓲ ꓤ ꓖꓴ ꓬꓳ-ꓢꓷ ꓠꓬ ꓔꓱꓹ ꓜꓳꓽ ꓢꓴ ꓕꓲ ꓣꓳ ꓥ ꓢꓲ ꓟ-ꓡꓲ ꓔꓯ ꓞꓳ ꓜꓴꓻ ꓟꓲꓽ ꓙꓬ ꓗꓪ ꓫꓸ ꓔꓳ ꓡꓰ ꓝꓲ ꓠꓲꓹ ꓟꓽ ꓫꓵ ꓠꓬꓲ ꓬꓲ ꓔꓯ ꓘꓳ ꓫꓱ ꓫꓱˍ ꓒꓰꓺ ꓗꓷ ꓠꓹ ꓟ ꓓꓵꓽ ꓙꓽˍ ꓡꓳ꓿ ꓬꓲ ꓕꓱ ꓡꓱ ꓓꓵꓽ ꓙꓽ ꓞꓷꓹ ꓗꓷ ꓗꓸ ꓠꓯꓸ ꓢꓲ ꓒꓽ ꓬꓲ ꓝꓲ ꓓꓴ ꓕꓲ ꓣꓳ ꓬꓲ ꓔꓯ ꓬꓲꓼ ꓟꓬ ꓘꓳˍ ꓟ ꓗꓪ ꓐꓰ ꓟꓳꓸ ꓖꓶ ꓡ ꓢꓲ ꓓ-ꓪꓵ ꓞꓲꓼ ꓤ ꓡꓰ ꓤ ꓬꓳ-ꓢꓷꓳ꓾ ꓟ-ꓡꓲ ꓐꓰ ꓚꓱꓺ ꓡꓯꓽ ꓘꓳ ꓠꓹ ꓟ ꓕꓽ ꓓꓵꓽ ꓙꓽ ꓟꓬꓽ꓿ ꓮ ꓡꓲꓳ ꓐꓯ ꓠꓬ ꓬꓲ ꓠꓽ ꓢꓲꓽ ꓫꓬ ꓟ ꓦ ꓗꓪ ꓐꓰ ꓤ ꓶꓻ ꓡꓰˍ ꓟ ꓥ ꓡꓳ꓿ ꓬꓲ ꓠꓬ ꓤ ꓕꓲ ꓣꓳ ꓦꓵꓻ ꓡ ꓥꓳ꓿ ꓤ ꓖꓳ ꓕꓲ ꓣꓳ ꓠꓬ ꓬꓲ ꓑ ꓫꓬꓼ ꓐꓴ ꓔꓯ ꓝꓴꓲ ꓗꓪ ꓐꓰ ꓚꓱꓸ ꓓꓳ ꓡ ꓠ ꓗꓹ ꓢꓴ ꓥ ꓟꓲ ꓠꓴ ꓬꓲ ꓔꓯ ꓬꓰ-ꓢꓴ ꓠꓬꓲ ꓖꓶ ꓠ ꓗꓹ ꓡꓳ ꓐꓯˍ ꓡꓳ꓿ ꓕꓱ ꓟꓬ ꓫꓵꓽ ꓒꓬꓱꓼ ꓡ ꓟ ꓠꓬ ꓢꓲ ꓒꓽ ꓡꓰ ꓬꓲ ꓟꓷꓽ ꓠꓷꓹ ꓝꓸ ꓢꓴ ꓗꓪ ꓐꓰ ꓐꓯ ꓗꓷˍ ꓟ ꓠꓬꓲ ꓠꓹ ꓤ ꓟꓶ ꓡꓯꓸ ꓚꓵ ꓠꓬ ꓤ ꓠꓱ ꓶꓻ ꓡꓰ ꓢꓲ ꓤ ꓕꓲ ꓣꓳ ꓦꓵꓻ ꓡ ꓥꓳ꓿ ꓬꓲ ꓪꓽ ꓡꓰ ꓬꓲ ꓔꓯ ꓲ-ꓟ-ꓠꓴ-ꓡꓲ ꓟꓬꓱ ꓖꓶˍ ꓥꓳ ꓐꓰ ꓐꓯ ꓔ ꓟ ꓐꓲ ꓡꓰ ꓝꓲ ꓠꓹ ꓟ ꓥ ꓡꓳ꓿ ꓲ-ꓟ-ꓠꓴ-ꓡꓲ ꓐꓯˍ ꓟ ꓠꓬ ꓪꓴ-ꓢ ꓣꓳꓽ ꓐꓰ ꓔꓬ ꓡꓳ ꓐꓯˍ ꓟ ꓥꓳ꓿ ꓬꓳ-ꓢꓷ ꓬꓲꓼ ꓟꓶ ꓧꓪꓸ ꓛꓲꓽ ꓡ ꓠꓬ ꓢꓲ ꓒꓽ ꓬꓲ ꓝꓲ ꓓꓴ ꓡꓰ ꓐꓯˍ ꓟ ꓔꓯ ꓛꓳ ꓢꓲ ꓟ-ꓡꓲ ꓔꓯ ꓬꓲ ꓦꓲ ꓢꓲ ꓟ ꓬꓰ ꓠꓹ ꓟ ꓘꓳ ꓣꓴ ꓗꓷˍ ꓡꓳ꓿ ꓖꓳ ꓡꓱ ꓥ ꓟꓲ ꓤ ꓠꓱ ꓟꓽ ꓦꓵꓻ ꓡ ꓕ ꓑꓳꓸ ꓬꓲˍ ꓐꓰ ꓕꓲ ꓪꓺꓼ ꓟꓽ ꓬꓲꓼ ꓔ꓿ ꓤ ꓠꓱ ꓦꓵꓻ ꓡ ꓕꓯ ꓬꓳ-ꓢꓷ ꓡꓰ ꓬꓲ ꓔꓯ ꓬꓰ-ꓢꓴ ꓟꓬꓱ ꓖꓶˍ ꓡꓳ꓿ 2 ꓕꓱ꓿ ꓪ ꓔꓲ ꓩꓴ-ꓡꓲ-ꓦꓬꓼ ꓠꓬꓲ ꓗꓪ ꓬꓴ-ꓔ ꓟꓵꓽ ꓐꓱ-ꓡꓱ-ꓦꓱ ꓗꓪ ꓬꓰ-ꓢꓴ ꓔꓯ ꓦꓵꓻ ꓔ ꓕꓯ ꓐꓶꓻ ꓓꓳ ꓗꓪ ꓐꓰ ꓢꓷꓸ ꓠꓲꓹ ꓜꓳ ꓢꓴ ꓕꓲ ꓧꓳꓽ ꓙꓱ-ꓣꓴ-ꓢ-ꓡꓱ ꓗꓪ ꓡ ꓢꓲ ꓬꓴ-ꓔ ꓡ ꓞꓳ ꓪ ꓔꓲ ꓣꓱꓽˍ ꓐꓰ ꓦꓵꓻ ꓡ ꓟ ꓖꓳ ꓕꓲ ꓣꓳ ꓮ ꓡꓲ ꓗꓪ ꓔꓬ ꓡ ꓐꓶꓽ ꓓꓳꓹ ꓟꓴꓽ ꓗꓪ ꓬꓲ ꓗꓳꓺ ꓤ ꓔꓯ ꓥꓪ ꓠꓴꓽ ꓟꓳꓻ ꓗꓷ ꓠꓬꓲ ꓬꓲ ꓔꓯ ꓪꓴꓸ ꓓꓵ ꓕꓱꓼ ꓐꓰ ꓥꓪ ꓠꓴꓽ ꓡꓻˍ ꓟ ꓥ ꓡꓳ ꓐꓯˍ ꓡꓳ꓿ ꓕꓱ ꓟ ꓔꓯ ꓪ ꓔꓲ ꓩꓴ ꓡꓰ ꓑ ꓙꓽ ꓗꓷ ꓠꓬ ꓬꓲˍ ꓐꓰ ꓙꓱ-ꓣꓴ-ꓢ-ꓡꓱ ꓢꓴ ꓮꓽ ꓙꓵ ꓓꓵꓽ ꓙꓽ ꓫꓸ ꓡꓳ꓿ ꓪ ꓔꓲ ꓩꓴ ꓡꓰ ꓡꓰ ꓔꓲ ꓒ ꓪꓴꓸ ꓓꓵ ꓣꓱꓽ ꓢꓴ ꓐꓴˍ ꓐꓰ ꓑ ꓫꓬꓼ ꓗꓪ ꓟ ꓕꓳ ꓶ ꓐꓳ ꓒ ꓐꓴ ꓔꓯ ꓘꓴꓻ ꓜꓲꓼ ꓡ ꓢꓲ ꓙꓲ-ꓢꓴ ꓮ ꓡꓲ ꓗꓪ ꓦꓵꓻ ꓡ ꓠꓯꓹ ꓡ ꓐꓰ ꓬꓲ ꓪꓽ ꓔꓯ ꓠ ꓠꓬꓲˍ ꓡꓳ꓿ ꓬꓲ ꓪꓽ ꓡꓰ ꓬꓲ ꓔꓯ ꓬꓴ-ꓔ ꓟꓵꓽ ꓐꓱ-ꓡꓱ-ꓦꓱ ꓗꓪ ꓥꓳ꓿ ꓮ ꓡꓲ ꓐꓯ ꓠꓬ ꓟꓷꓽ ꓠꓷꓹ ꓝꓸ ꓢꓴ ꓡꓰ ꓬꓴ-ꓔ ꓟꓵꓽ ꓐꓱ-ꓡꓱ-ꓦꓱꓳ꓾ ꓠꓴ ꓠꓬ ꓬꓴ-ꓔ ꓔꓯ ꓙꓵꓽ ꓢꓴ ꓐꓴ ꓡꓳ ꓒꓱ ꓗꓳ ꓡꓳ ꓗꓪ ꓣꓳ ꓓꓰꓽˍ ꓟ ꓟꓽ ꓥ꓿ ꓮ ꓡꓲ ꓐꓯ ꓠꓬ ꓥꓪ ꓑ ꓫꓬꓼ ꓬꓲ-ꓢꓷ-ꓡꓰ ꓔꓯ ꓡꓳꓸ ꓙ ꓢꓴ ꓬꓰ ꓠꓹ ꓟ ꓙꓵꓽ ꓢꓲꓽ ꓒ ꓕꓲ ꓣꓳ ꓠꓴ ꓗꓪ ꓐꓰ ꓓꓳ ꓡ ꓥꓳ ꓐꓰ ꓐꓳ ꓔ ꓡꓳ ꓐꓯˍ ꓡꓳ꓿ ꓖꓳ ꓕꓯ ꓩꓴ-ꓡꓲ ꓠꓬ ꓢꓷꓸ ꓠꓲꓹ ꓜꓳ ꓒ ꓐꓴ ꓔꓯ ꓘꓳ ꓫꓱ ꓫꓱ ꓘꓴꓻ ꓔꓯꓹ ꓡ ꓢꓲ ꓗꓳꓹ ꓤ ꓖꓳ ꓟ ꓮ ꓕꓯꓽ ꓕꓲ ꓝꓲꓸ ꓗꓪ ꓓꓳ ꓡ ꓟ ꓬꓲ ꓜꓶ ꓠ ꓠꓬꓲ ꓟꓶ ꓡꓰ ꓠꓬ ꓬꓲ ꓪꓽ ꓔꓯ ꓠꓴ ꓪꓽ ꓠꓬ ꓐꓱ-ꓡꓱ-ꓦꓱ ꓗꓪ ꓙꓰ ꓢꓲ ꓞꓳ ꓫꓵꓽ ꓤ ꓖꓳ ꓟ ꓔꓯ ꓬꓲ ꓜꓶ ꓧꓪ ꓠꓬꓲ ꓧꓪ ꓟꓶ ꓗꓷ ꓠꓬ ꓥꓪˍ ꓟꓲ ꓬꓲ ꓔꓯ ꓪꓴꓸ ꓓꓵ ꓕꓱꓼ ꓙꓰ ꓠꓹ ꓟ ꓥꓪ ꓔꓯˍ ꓟꓲ ꓐꓯ ꓖꓶ ꓡꓯ ꓐꓯ ꓖꓶˍ ꓡꓳ꓿ ꓪ ꓔꓲ ꓡꓰ ꓕꓱ ꓡꓱ ꓐꓯ ꓖꓶ ꓗꓷ ꓠꓬ ꓬꓲ ꓪꓽ ꓙꓰˍ ꓡꓳ꓿ ꓐꓶꓻ ꓓꓳ ꓟꓵꓽ ꓗꓪ ꓬꓲ ꓪꓽ ꓟꓳꓻˍ ꓟ ꓗꓳꓺ ꓤ ꓖꓳ ꓕꓲ ꓢꓶꓽ ꓠꓬ ꓬꓲ ꓪꓽ ꓟꓲꓽ ꓕꓯꓽ ꓢꓲ ꓗꓪ ꓙꓰ ꓢꓲ ꓤ ꓠꓱ ꓤ ꓔꓬ ꓖꓴ ꓕꓯꓽ ꓢꓲ ꓗꓪ ꓛꓲ ꓬꓰ ꓠꓬ ꓠꓽ ꓡꓰꓳ꓿ ꓗꓳꓺ ꓤ ꓖꓳ ꓟ ꓔꓯ ꓬꓲ ꓪꓽ ꓟꓳꓻ ꓗꓷ ꓠꓬ ꓮꓸ ꓓꓲꓽ ꓗꓹ ꓛꓲˍ ꓡꓳ꓿ ꓦꓲ ꓗꓪ ꓓꓵꓽ ꓡꓰ ꓢꓲ ꓤ ꓠꓱ ꓤˍ ꓐꓰ ꓬꓲ ꓟꓹ ꓟ ꓟ-ꓡꓲ ꓔꓯ ꓟꓳꓻ ꓗꓷ ꓠꓬ ꓟꓳꓼ ꓔ ꓢꓲ ꓬꓰ-ꓢꓴ ꓔꓯ ꓪꓴꓸ ꓓꓵ ꓕꓱꓼˍ ꓡꓳ꓿ ꓬꓲ ꓪꓽ ꓠꓬ ꓒꓵꓽˍ ꓟ ꓖꓴꓽ ꓙꓴꓽ ꓟꓰꓹ ꓓꓳ ꓡ ꓢꓲ ꓫꓵꓻˍ ꓐꓰ ꓢꓳ ꓠꓱˍ ꓟ ꓢꓲꓹ ꓜꓲꓽˍ ꓐꓰ ꓟꓴ ꓬꓻ ꓣꓴ ꓢꓲ ꓠꓬꓲ ꓬꓲ ꓔꓯ ꓡꓯꓼ ꓢꓳ ꓔꓲꓸ ꓖꓶˍ ꓡꓳ꓿ ꓖꓳ ꓡꓱ ꓥ ꓟꓲ ꓩꓴ-ꓡꓲ ꓔꓯ ꓟꓽ ꓐꓯ ꓖꓶ ꓬꓰ ꓝꓲ ꓠꓹ ꓟ ꓬꓲ ꓪꓽ ꓬꓲꓼ ꓟꓬ ꓘꓳˍ ꓗꓪ ꓪꓴ-ꓢ ꓡꓰ ꓙꓳꓺ ꓗꓽ ꓗꓷ ꓠꓬꓲ ꓢꓷꓸ ꓠꓲꓹ ꓜꓳ ꓒ ꓐꓴ ꓠꓬ ꓠꓱꓸ ꓐꓯꓼ ꓕꓲ ꓚꓱꓹ ꓗꓪ ꓐꓰ ꓚꓲ ꓛꓬ ꓟꓵꓽ ꓗꓪ ꓬꓲꓼ ꓙꓰˍ ꓡꓳ꓿ ꓢꓷꓸ ꓠꓲꓹ ꓜꓳ ꓒ ꓐꓴ ꓙꓰ ꓗꓷ ꓗꓸ ꓠꓯꓸ ꓬꓳ-ꓢꓷ ꓬꓲꓼ ꓟꓬ ꓘꓳˍ ꓗꓪ ꓢꓲ ꓒꓽ ꓝꓲ ꓓꓴ ꓕꓲ ꓣꓳ ꓬꓲ ꓔꓯ ꓟꓳꓸ ꓖꓶ ꓡ ꓢꓲ ꓩꓴ-ꓡꓲ ꓠꓽ ꓤ ꓠꓱ ꓤ ꓔꓯ ꓢꓰꓼ ꓠꓹ ꓟ ꓧꓪ ꓡ ꓥꓳ꓿ ꓖꓳ ꓡꓱ ꓠꓬꓲ ꓠꓴ ꓠꓬ ꓔꓴ ꓢꓲ ꓤ ꓠꓱ ꓤˍ ꓐꓰ ꓬꓲ ꓟꓹ ꓟ ꓔꓯ ꓬꓲ-ꓙꓲ ꓟꓵꓽ ꓗꓪ ꓧꓳꓽ ꓛꓰꓹ ꓙꓰ꓿ ꓥꓪ ꓡꓰ ꓠꓴ ꓔꓯ ꓝꓮꓲ ꓟꓽ ꓐꓯ ꓖꓶ ꓡ ꓕ ꓑꓳꓸ ꓖꓳ ꓗꓪ ꓔꓬ ꓐꓯˍ ꓡꓳ꓿ ꓖꓳ ꓡꓱ ꓠꓬ ꓬꓳ-ꓢꓷ ꓠꓽ ꓢ ꓘꓪ ꓢ ꓟꓲ ꓤ ꓠꓱ ꓤˍ ꓐꓰ ꓬꓲ ꓟꓹ ꓟ ꓔꓯ ꓧꓳꓽ ꓔ ꓢꓲ ꓬꓲ-ꓙꓲ ꓟꓵꓽ ꓗꓪ ꓛꓰꓹ ꓙꓰ ꓢꓲ ꓠꓬꓲ ꓩꓴ-ꓡꓲ ꓫꓵꓻ ꓗꓪ ꓛꓲ ꓖꓳ ꓗꓪ ꓔꓬ ꓡꓳ꓿ ꓕꓱ ꓟ ꓠꓬ ꓢꓲ ꓒꓽ ꓡꓰ ꓟꓷꓽ ꓠꓷꓹ ꓝꓸ ꓢꓴ ꓗꓪ ꓐꓰ ꓥꓪ ꓠꓬ ꓬꓲ-ꓙꓲ ꓗꓪ ꓐꓰ ꓥꓪ ꓤ ꓔꓯ ꓘꓴ ꓓꓳ ꓡ ꓥꓳ ꓐꓰ ꓐꓯ ꓔ ꓟ ꓔꓯ ꓐꓲ ꓡ ꓝꓲ ꓠꓹ ꓟ ꓥꓳ꓿ ꓒꓴ-ꓡꓲ ꓠꓬ ꓢꓷꓸ ꓠꓬꓲ ꓜꓴ ꓒ ꓐꓴ ꓬꓲ ꓔꓯ ꓟꓽ ꓒꓵꓽ ꓒꓵꓽ ꓘꓳ ꓫꓱ ꓫꓱ ꓙꓰ ꓗꓷ ꓟ ꓢꓷꓸ ꓗꓷ ꓠꓬ ꓮꓽ ꓘꓶꓸ ꓠꓲꓹ ꓟ ꓦꓶ ꓢꓲ ꓧꓶꓸ ꓕꓯ ꓬꓲ ꓪꓽ ꓔꓯ ꓬꓲ ꓠ ꓠꓬꓲ ꓟꓶˍ ꓟ ꓦꓬꓼ ꓠꓬꓲ ꓔꓯ ꓬꓲ ꓜꓲ ꓵ ꓠꓬꓲ ꓢꓲ ꓠꓬꓲ ꓐꓱ-ꓡꓱ-ꓦꓱ ꓐꓰ ꓚꓳ ꓡꓳ ꓗꓪ ꓟ ꓠꓬꓲꓽ ꓘꓳꓼˍ ꓐꓰ ꓠꓬꓲꓽ ꓘꓳꓼ ꓠꓯꓸ ꓘꓪ ꓟ ꓮ ꓐꓲ ꓤ ꓮꓽ ꓙꓵ ꓔꓯ ꓢꓰꓼ ꓦ ꓗꓷ ꓜꓲˍ ꓡꓳ꓿ ꓕꓱ ꓟ ꓠꓬ ꓟꓷꓽ ꓠꓷꓹ ꓝꓸ ꓢꓴ ꓬꓰ-ꓡꓲ-ꓟꓲ ꓗꓪ ꓐꓰ ꓣ-ꓟ ꓗꓪ ꓥꓴꓻˍ ꓟ ꓢꓯꓼ ꓐꓰ ꓮ ꓛꓬ ꓙꓱꓽˍ ꓟ ꓢꓯꓼ ꓓꓽ ꓟ ꓐ ꓙꓽˍ ꓡꓳ꓿ ꓡ ꓚꓰꓼ ꓠꓬ ꓬꓲ ꓤ ꓐꓴ ꓫꓵꓻ ꓖꓴ ꓡꓰ ꓠꓬꓲ ꓠꓲꓹ ꓟ ꓗꓴ ꓖꓶˍ ꓟ ꓔꓯˍ ꓟꓲ ꓘꓳ ꓣꓴ ꓟꓽ ꓫꓳ ꓐꓯˍ ꓟ ꓐꓯ ꓘꓶꓽ ꓐꓲ ꓡꓰˍ ꓟ ꓥꓳ꓿ ꓒꓴ-ꓡꓲ ꓫꓵꓻ ꓗꓸ ꓠꓯ ꓬꓲ-ꓙꓲ ꓟꓵꓽ ꓗꓪ ꓢꓲ ꓒꓽ ꓬꓲ ꓝꓲ ꓓꓴ ꓕꓲ ꓣꓳ ꓬꓳ-ꓢꓷ ꓔꓯ ꓬꓲꓼ ꓟꓬ ꓘꓳˍ ꓗꓪ ꓟꓳꓸ ꓖꓶ ꓡ ꓢꓲ ꓔꓳ ꓤ ꓠꓱ ꓤˍ ꓐꓰ ꓬꓲ ꓟꓹ ꓟ ꓔꓯ ꓧꓳꓽ ꓔ ꓢꓲ ꓬꓲ-ꓢꓷ-ꓡꓰ ꓟꓵꓽ ꓗꓪ ꓬꓲꓼ ꓙꓰ꓿ ꓮ ꓡꓲꓳ ꓐꓯ ꓠꓬ ꓤ ꓠꓱ ꓤ ꓢꓯꓼ ꓟꓬ ꓣꓳ ꓠꓲꓹ ꓫꓵ ꓢꓴ ꓠꓽ ꓒꓬꓱꓽꓳ ꓐꓯˍ ꓡꓳ꓿ ꓖꓳ ꓡꓱ ꓠꓬ ꓬꓳ-ꓢꓷ ꓠꓽ ꓤ ꓠꓱ ꓤˍ ꓐꓰ ꓬꓲ ꓟꓹ ꓟ ꓔꓯ ꓧꓳꓽ ꓔ ꓢꓲ ꓬꓲ-ꓢꓷ-ꓡꓰ ꓟꓵꓽ ꓗꓪ ꓬꓲꓼ ꓙꓰˍ ꓡꓳ꓿ ꓖꓳ ꓡꓱ ꓥ ꓟꓲ ꓬ-ꓚꓲ-ꓡꓳ ꓠꓬ ꓬꓲ ꓐꓹ ꓐ ꓩꓴ-ꓡꓲ ꓔꓯ ꓝꓸ ꓢꓲ ꓬꓴ-ꓔ ꓪ ꓔꓲꓸ ꓣꓱꓽ ꓔꓬ ꓟ ꓔꓯ ꓬꓳ-ꓢꓷ ꓑ ꓙꓽ ꓗꓷ ꓕꓯ ꓬꓲ ꓖꓳ ꓗꓪ ꓙꓰ ꓟꓽ ꓑꓶꓸ꓿ ꓬꓲ ꓬꓲꓼ ꓟꓬ ꓘꓳꓽˍ ꓟ ꓗꓪ ꓢꓲ ꓒꓽ ꓡꓰ ꓚꓳ ꓗꓽ ꓖꓶˍ ꓟ ꓗꓪ ꓐꓰ ꓬꓲ ꓠꓬ ꓖ-ꓡꓲ-ꓡꓲ ꓟꓵꓽ ꓗꓪ ꓓꓵꓽ ꓙꓰ ꓢꓲ ꓠ-ꓢ-ꓡꓱ ꓟꓬꓱ ꓔ ꓟ ꓡꓳ ꓒꓱ ꓕꓲ ꓟ ꓗꓪ ꓔꓬ ꓬꓰˍ ꓡꓳ꓿ ꓕꓱ ꓟ ꓠꓬ ꓟꓷꓽ ꓠꓷꓹ ꓝꓸ ꓢꓴ ꓐꓴ ꓗꓪ ꓐꓰ ꓬꓲ ꓔꓯ ꓠꓬ ꓠ-ꓢ-ꓡꓱ ꓢꓴ ꓘꓳꓽˍ ꓥꓳ ꓐꓰ ꓐꓯ ꓔ ꓟ ꓐꓲ ꓡ ꓝꓲ ꓠꓹ ꓟ ꓥ ꓡꓳ꓿ ꓖꓳ ꓕꓲ ꓝꓲꓸ ꓗꓪ ꓖꓳ ꓓꓱ ꓔꓲꓹ ꓢꓴ ꓬꓳ-ꓦ ꓓꓳ ꓡ ꓢꓲ ꓬꓴ-ꓔ ꓟꓵꓽ ꓡꓲ ꓛꓲ ꓟꓵꓽ ꓛꓱꓹ ꓗꓪ ꓟꓸ ꓟꓲ ꓚ ꓢꓲ ꓠꓬꓲ ꓟꓴꓽ ꓗꓪ ꓗꓴꓷꓼ ꓠꓶꓽ ꓡꓺꓳ꓾ ꓠꓴ ꓪꓽ ꓠꓲꓹ ꓟ ꓡꓶꓸ ꓐꓯˍ ꓡꓳ꓿ ꓕꓱ ꓟ ꓠꓬ ꓟꓷꓽ ꓠꓷꓹ ꓝꓸ ꓢꓴ ꓬꓲ-ꓢ-ꓬ ꓡꓰ ꓡꓲ ꓛꓲ ꓟꓴꓽ ꓛꓱꓹ ꓗꓪ ꓡ ꓞꓳ ꓕꓲ ꓣꓳ ꓘꓴꓻ ꓔꓬ ꓟ ꓢꓯꓼ ꓠꓬ ꓢꓲ ꓒꓽ ꓙ ꓖꓴ ꓠꓴ ꓪꓽ ꓙꓽ ꓖꓶ꓿ ꓬꓲ ꓚꓱꓹ ꓔꓱꓹ ꓔꓱꓹˍ ꓐꓰ ꓫꓬꓹ ꓐꓯˍ ꓟ ꓖꓳ ꓕꓲ ꓣꓳ ꓥ ꓡꓳ꓿ ꓬꓳ-ꓦ ꓠꓬ ꓡꓳꓽ ꓕꓳ ꓟꓵ ꓐꓵ ꓞꓶꓽ ꓖꓪꓽ ꓢꓲ ꓬꓲ ꓙꓴꓽ ꓝꓲꓸ ꓗꓪ ꓧꓪꓽ ꓙꓲ ꓙꓽ ꓧꓷꓹ ꓧꓷꓹ ꓔ ꓡꓳ꓿ ꓬꓲ ꓜꓽ ꓓꓴ ꓠꓬ ꓚ ꓑꓴˍ ꓐꓰ ꓡꓲ ꓛꓲ ꓐꓬꓽ ꓬꓰ ꓥ ꓡꓳ꓿ ꓖꓳ ꓕꓲ ꓝꓲꓸ ꓗꓪ ꓙꓱ-ꓣꓴ-ꓢ-ꓡꓱˍ ꓐꓰ ꓬꓴ-ꓔ ꓕꓲ ꓟꓵꓽ ꓡꓱꓸꓼˍ ꓐꓰ ꓬꓴ-ꓔ ꓬꓲꓽ ꓟ ꓖꓳ ꓐꓽ ꓕ ꓐꓽ ꓗꓪ ꓔꓬ ꓢꓴ ꓠꓬ ꓬꓳ-ꓦ ꓔꓬ ꓗꓪ ꓓꓳ ꓙꓰ ꓢꓲ ꓬꓲ ꓪꓽ ꓝꓴꓲ ꓣꓷꓠꓸ ꓗꓷ ꓠꓬ ꓬꓴ-ꓔ ꓬꓲꓽ ꓟ ꓗꓪ ꓬꓳ-ꓦ ꓡꓰ ꓖꓳ ꓓꓱ ꓔꓲꓹ ꓖꓶˍ ꓡꓳ꓿ ꓒ-ꓡꓲ-ꓢꓷ ꓐꓴˍ ꓐꓰ ꓢ-ꓓꓴ-ꓗꓷ ꓐꓴ ꓮꓽ ꓟꓬꓹ ꓠꓬ ꓖꓳ ꓓꓱ ꓔꓲꓹ ꓟꓶ ꓠꓹ ꓟ ꓬꓲ ꓔꓬ ꓗꓪ ꓡꓻˍ ꓟ ꓔꓯ ꓬꓳ-ꓦ ꓟꓳꓻ ꓗꓷ ꓠꓬ ꓬꓲ ꓪꓽ ꓔꓯ ꓕꓱ ꓡꓱ ꓐꓯ ꓖꓶˍ ꓡꓳ꓿ ꓓꓳꓽ ꓩꓴ ꓬꓲ ꓤ ꓐꓴꓳ꓾ ꓡ ꓠꓹ ꓟ ꓦꓶꓻ ꓠꓲꓹ ꓗꓪ ꓐꓰ ꓡꓲꓹ ꓗꓷ ꓠꓹ ꓟ ꓮꓽ ꓟ ꓡꓰ ꓠꓴ ꓪꓽ ꓔꓯ ꓜꓳꓽ ꓗꓽ ꓖꓶˍ ꓡ꓿ ꓠꓲꓹ ꓟ ꓡꓶꓸˍ ꓟ ꓔꓯ ꓪꓽˍ ꓟ ꓟꓬꓱꓽ ꓬꓰ ꓓꓳ ꓡꓯ꓿ ꓠꓴ ꓪꓽ ꓠꓬ ꓥꓪ ꓠꓴꓽ ꓠꓽ ꓮ-ꓐ-ꓡ-ꓦ ꓞꓲꓼ ꓤ ꓡꓯꓹ ꓤ ꓥꓳ ꓐꓯ ꓢꓲ ꓕꓽ ꓠꓲꓹ ꓪꓴꓽ꓿ ꓠꓴ ꓪꓽ ꓔꓯ ꓥꓪ ꓐꓯ ꓖꓶˍ ꓠꓬꓲ꓾ ꓪꓴ-ꓢ ꓠꓬ ꓮꓸ ꓛꓲ ꓕꓱ ꓟꓬ ꓔꓯ ꓮ-ꓐ-ꓡ-ꓦ ꓐꓱ ꓶ ꓞꓲꓼ ꓤ ꓡꓯꓹ ꓤ ꓒꓬꓱꓼ ꓡ ꓝꓲ ꓐ ꓡ ꓡꓳ꓿ ꓮꓸ ꓞꓳꓹ ꓠꓬ ꓮ ꓟꓶ ꓡꓰ ꓢꓲꓹ ꓜꓲ ꓬꓲ ꓚꓰ ꓗꓪ ꓟꓳꓸ ꓞꓹ ꓡꓳ꓿ ꓖꓳ ꓡꓱ ꓠꓬꓲ ꓙꓲˍ ꓟ ꓢꓲꓹ ꓢꓲꓽ ꓟꓽ ꓓꓱꓼ ꓟ ꓢꓲꓹ ꓜꓲ ꓮꓽ ꓙꓵ ꓠꓬ ꓘꓷꓹ ꓩꓴ ꓗꓷ ꓢꓲ ꓮꓸ ꓔꓳꓸ ꓗꓪ ꓡꓳ ꓧꓳꓽ ꓗꓷˍ ꓥꓳ꓿ ꓠꓴ ꓪꓽ ꓠꓲꓹ ꓟ ꓡꓶꓸ ꓗꓷ ꓟ ꓢꓷꓸ ꓡꓰ ꓓꓴ ꓥꓪ ꓡꓰ ꓠꓴ ꓪꓽ ꓔꓯ ꓬꓰ ꓙ ꓗꓪ ꓖꓳ ꓓꓱ ꓔꓲꓹ ꓖꓶˍ ꓡꓳ꓿ ꓥꓪ ꓗꓸ ꓠꓯꓸ ꓢꓲ ꓗꓪ ꓡ ꓢꓴ ꓠꓬ ꓥꓪ ꓢꓲ ꓟꓽ ꓛꓲ ꓪꓽ ꓠꓬꓲˍ ꓡꓳ꓿ ꓥꓪ ꓠꓬ ꓬꓲ ꓞꓲ ꓠꓲ ꓡꓵꓸ ꓙ ꓠꓹ ꓟˍ ꓟꓲ ꓟꓽ ꓒꓵꓽ꓿ ꓬꓲ ꓠꓽ ꓢꓲꓽ ꓫꓬ ꓟ ꓦ ꓐꓰ ꓮꓸ ꓔꓳꓸ ꓡꓰ ꓠꓴ ꓪꓽ ꓔꓯ ꓔꓲꓹ ꓖꓶ ꓡ ꓥꓳ꓿ ꓬꓲ ꓡꓯꓼ ꓒꓯꓹ ꓗꓪ ꓪ ꓟ ꓔꓯꓹ ꓔꓯ ꓢꓲ ꓬꓲ ꓢꓪ ꓓꓶꓽ ꓓꓰ ꓗꓪ ꓟ ꓢꓪ ꓔꓯ ꓪꓽ ꓫꓬꓻ ꓡꓰ ꓝꓲˍ ꓥꓳ꓿ ꓢꓪ ꓠꓬ ꓢꓪ ꓗꓹ ꓗꓪ ꓢ ꓔ ꓥꓳ꓿ ꓬꓲ ꓒꓲ ꓠꓽ ꓟꓽ ꓫꓵ ꓮꓸ ꓔꓳꓸ ꓗꓪ ꓞꓳ ꓗꓷˍ ꓥꓳ ꓐꓯˍ ꓡꓳ꓿ ꓖꓳ ꓕꓲ ꓝꓲꓸ ꓗꓪ ꓬꓰ-ꓢꓴ ꓠꓬ ꓬꓳ-ꓦ ꓡꓰ ꓬꓲ ꓔꓯ ꓖꓳ ꓓꓱ ꓔꓲꓹ ꓖꓶ ꓝꓲ ꓠꓹ ꓟ ꓖ-ꓡꓲ-ꓡꓲ ꓗꓪ ꓐꓰ ꓬꓳ-ꓦ ꓔꓬ ꓟ ꓬꓴ-ꓔ ꓬꓲꓽ ꓟ ꓗꓪ ꓛꓲ ꓡ ꓡꓳ꓿ ꓬꓳ-ꓦ ꓠꓬ ꓬꓲ ꓔꓯ ꓗꓽ ꓔ ꓠꓲꓹ ꓫꓵ ꓢꓲ꓾ ꓠꓴ ꓡꓰ ꓥꓪ ꓔꓯ ꓖꓳ ꓓꓱ ꓔꓲꓹ ꓖꓶ ꓠꓯꓹ ꓡꓳ ꓫꓵꓽ ꓥ ꓡꓳ꓿ ꓮ ꓡꓲ ꓗꓹ ꓠꓬꓲ ꓠꓴ ꓥꓪ ꓔꓯ ꓖꓳ ꓓꓱ ꓔꓲꓹ ꓪꓽ ꓧꓪ ꓡ ꓡ ꓐꓯˍ ꓡꓳ꓿ ꓖꓳ ꓡꓱ ꓥ ꓟꓲ ꓬꓰ-ꓢꓴ ꓡꓰ ꓬꓲ ꓔꓯ ꓒꓳꓹ ꓖꓶ ꓢꓲ꓾ ꓮ ꓟꓶ ꓠꓬ ꓥ ꓝꓲ ꓣꓳ ꓕꓱ ꓡꓱ ꓬꓰ ꓢꓲ ꓔꓱꓹ ꓜꓳꓽˍ ꓟ ꓮꓽ ꓙꓵ ꓬꓲꓻ ꓐꓲ ꓡꓰ ꓝꓲ ꓙꓲꓽ ꓙꓳˍ ꓡꓳ ꓐꓯ ꓠꓬꓲ ꓬꓳ-ꓦ ꓬꓲ ꓔꓯ ꓓꓽ ꓔꓳꓹˍ ꓡꓳ꓿ ꓬꓰ-ꓢꓴ ꓖꓳ ꓓꓱ ꓔꓲꓹ ꓟꓶ ꓢꓲ ꓬꓲꓻ ꓙꓬ ꓗꓪ ꓐꓰ ꓓꓳ ꓡ ꓟꓶꓽ ꓕꓯ ꓟꓴꓽ ꓗꓪ ꓒꓴ ꓡ ꓢꓲ ꓪꓴ-ꓢ ꓦ ꓠꓬ ꓮꓸ ꓖꓪꓽ ꓡꓰ ꓐꓰ ꓬꓯꓼ ꓡ ꓢꓲ ꓠꓬꓲ ꓬꓰ-ꓢꓴ ꓔꓯ ꓥꓳꓽ ꓡ ꓟ ꓔꓯ ꓬꓲ ꓟꓳꓻˍ ꓡꓳ꓿ ꓖꓳ ꓕꓯ ꓟꓴꓽ ꓗꓪ ꓗꓪ ꓐꓰ ꓡꓻˍ ꓟ ꓢꓯꓼ ꓡꓰ꓾ ꓕꓱ ꓟ ꓠꓬ ꓥꓪ ꓠꓲꓹ ꓠꓵˍ ꓟ ꓮ ꓐꓲ ꓥꓳ꓿ ꓬꓲ ꓔꓯ ꓥꓪ ꓮꓽ ꓘꓶꓸ ꓠꓲꓹ ꓒꓴˍ ꓡꓳ ꓐꓯˍ ꓡꓳ꓿